ꓛꓲ ꓗꓷ ꓐꓰ ꓟꓷꓽ ꓠꓷꓹ ꓝꓸ ꓘꓶꓽ ꓔꓯ ꓒꓬꓽ ꓡꓰ ꓝꓲ ꓐꓰ ꓡ ꓡꓳ ꓕꓽ ꓓꓴ ꓙ꓿ ꓒꓬꓽ ꓡꓰ ꓝꓲ ꓐꓰ ꓡ ꓟ ꓟ ꓥ꓾ ꓐꓲ ꓡꓰ ꓝꓲ ꓐꓰ ꓡ ꓟ ꓥ ꓡꓳ ꓐꓰ ꓠꓬꓲ ꓠꓬꓲ ꓟꓽ ꓢꓲ ꓫꓬ ꓕꓳ ꓗꓪ ꓐꓰ ꓣꓳ ꓠ ꓠꓹ ꓪ ꓓꓴ ꓥ ꓡꓳ꓿ ꓘꓳ ꓫꓵꓽ ꓡꓳ ꓗꓪ ꓟꓳ-ꓫꓲ ꓗꓪ ꓐꓰ ꓕꓲ ꓞꓹ ꓪꓴ-ꓢ ꓡꓰ ꓡꓲ ꓙꓱ ꓔ ꓟ ꓙꓲ ꓗ ꓕꓳ ꓶ ꓐꓰ ꓘꓳ ꓫꓵꓽ ꓫꓵꓽ ꓗꓪ ꓢꓲ ꓒꓽ ꓬꓰ-ꓢꓴ ꓗꓪ ꓐꓰ ꓕꓲ ꓞꓹ ꓐꓹ ꓐ ꓪꓴ-ꓢ ꓡꓰ ꓗꓷ ꓔ ꓟ ꓙꓲ ꓗ ꓪꓴꓸ ꓠꓬ ꓣꓳ ꓮꓽ ꓙꓵ ꓛꓳ ꓫꓱꓽ ꓠꓹ ꓟ ꓙꓲ ꓗ ꓥ ꓡꓳ꓿ ꓮꓽ ꓟ ꓥ ꓟꓲ ꓚꓲ ꓛꓲ ꓠꓬ ꓕꓳ ꓪ ꓕꓱ ꓟ ꓔꓯ ꓛꓳ ꓢꓲ ꓢꓴ ꓔꓯ ꓟꓲ ꓖꓳ ꓡꓱ ꓟꓸ ꓖꓶ ꓠꓹ ꓟ ꓐꓰ ꓔ ꓡꓳ꓿ ꓗꓽ ꓕꓳ ꓡꓱ ꓘꓴ ꓜꓲ ꓞꓳ ꓗꓪ ꓠꓬ ꓕꓲ ꓒ ꓙꓲ ꓪ ꓘꓳ ꓣꓴ ꓟ ꓕꓯ ꓕꓲ ꓒ ꓓꓻ ꓡꓰ ꓢꓲ ꓫꓬ ꓕꓳ ꓶ ꓔꓯ ꓡꓲ ꓙꓱ ꓟ ꓙꓲ ꓗꓪ ꓠꓴ ꓵ ꓟ ꓔꓯ ꓠꓴ ꓙꓲ ꓠꓹ ꓟ꓾ ꓠꓴ ꓙꓲ ꓟ ꓔꓯ ꓠꓴ ꓟꓸ ꓖꓶ ꓠꓹ ꓟ ꓐꓰ ꓠꓴ ꓟꓸ ꓖꓶ ꓟ ꓔꓯ ꓠꓴ ꓚꓲ ꓛꓬ ꓛꓳ ꓠꓹ ꓟ ꓐꓰ ꓖꓶ ꓟ ꓥꓳ꓿ ꓕꓱ ꓟ ꓠꓬ ꓕꓲ ꓗꓹ ꓡꓰ ꓕꓲ ꓗꓹ ꓟꓬꓱꓽ ꓬꓲ ꓔꓶ ꓗꓪ ꓪꓴꓸ ꓓꓴ ꓣꓱꓽ ꓢꓴ ꓐꓴ ꓮꓽ ꓙꓵ ꓥ ꓟꓲ ꓕꓱ ꓟ ꓔꓯ ꓣꓳ ꓚ ꓜꓲ ꓢꓲ ꓚꓲ ꓛꓬ ꓠꓬ ꓕꓱ ꓟ ꓗꓪ ꓐꓰ ꓛꓳ ꓫꓱꓽ ꓠꓹ ꓟ ꓢꓷꓸ ꓡꓰ ꓝꓲ ꓟ ꓬꓲ ꓥ ꓡꓳ꓿ ꓢꓲ ꓫꓬ ꓕꓳ ꓶ ꓬꓲ ꓟꓶ ꓕꓲ ꓔꓳ ꓗꓪ ꓕꓳ ꓪ ꓕꓱ ꓟ ꓔꓯ ꓛꓳ ꓢꓲ ꓢꓴ ꓔꓯ ꓟꓲ ꓬꓲ ꓖꓳ ꓡꓱ ꓟꓸ ꓖꓶ ꓠꓬ ꓪꓴ-ꓢ ꓗꓴꓷꓼ ꓗꓪ ꓬꓲ ꓔꓯ ꓪꓴꓽ ꓟꓽ ꓘꓪ ꓥꓳ ꓐꓰ ꓐꓯ ꓟ ꓢꓲ ꓫꓬ ꓕꓳ ꓶ ꓝꓲ ꓔꓯ ꓓꓳ ꓙ ꓔꓱꓹ ꓔ ꓢꓲ ꓠꓬꓲ ꓪꓴ-ꓢ ꓠꓲꓹ ꓡꓶꓽ ꓗꓪ ꓐꓰ ꓢꓯꓼ ꓕꓴ ꓛꓳ ꓫꓱꓽ ꓓꓴ ꓬꓲ ꓡꓰ ꓐꓰ ꓢꓯꓼ ꓖꓶ ꓩꓴ ꓡ ꓥꓳ꓿